ꓮꓽ ꓙꓵ ꓔꓯ ꓧꓪꓸ ꓧꓪ꓿ ꓠꓬꓲ ꓠꓬꓲ ꓗꓪ ꓠꓬ ꓢꓲꓽ ꓫꓬ ꓕꓳ ꓶ ꓗꓪ ꓟ ꓠꓲ-ꓦꓲ-ꓟ-ꓬ ꓐꓯ ꓟ ꓠꓲ-ꓬ-ꓟ-ꓬ ꓟꓸ ꓟꓲ ꓔꓯ ꓐꓯ ꓟꓴ ꓖꓴ ꓩꓴ ꓡ ꓥꓳ꓿ ꓠꓲ-ꓬ-ꓟ-ꓬ ꓠꓬ BC 500 ꓘꓳꓼ ꓟꓽ ꓞꓲ ꓕꓯ ꓒ-ꓫꓬ ꓪ ꓔꓲ ꓯ-ꓕ-ꓫꓱ ꓬꓲ ꓚꓳ ꓑꓸ ꓬꓰˍ ꓟ ꓗꓪ ꓐꓰ ꓡꓲ ꓙꓰ ꓟꓶ ꓗꓷ ꓗꓸ ꓠꓯ ꓙꓱ-ꓣꓴ-ꓢ-ꓡꓱ ꓡꓳ ꓒꓱ ꓚ ꓔꓯ ꓫꓬꓹ ꓝꓲˍ ꓟ ꓗꓪ ꓧꓳꓽ ꓣꓱˍ ꓟ ꓧꓳꓽ ꓪꓴꓸ ꓟꓴˍ ꓟ ꓬꓴ-ꓔ ꓪꓴꓸ ꓓꓵ ꓣꓱꓽ ꓢꓴ ꓕꓲ ꓣꓳ ꓥ ꓡꓳ꓿ ꓬꓴ-ꓔ ꓡ ꓞꓳ ꓐꓴ ꓔꓯ ꓬꓲꓻ ꓧꓳꓽ ꓧꓪ ꓪꓴ-ꓢ ꓔꓬ ꓗꓪ ꓡꓯꓼ ꓙꓱ ꓖꓶˍ ꓟ ꓗꓪ ꓞꓳ ꓤ ꓬꓲ-ꓫꓱ ꓐꓰ ꓙꓵꓻ ꓠꓲꓹ ꓙꓳ ꓔꓯ ꓟꓳꓼ ꓙꓵꓽ ꓗ ꓐꓴ ꓔꓯ ꓥ ꓟꓲ ꓫꓬꓹ ꓔꓱꓹ ꓖꓶ ꓢꓴ ꓕꓲ ꓣꓳ ꓥ ꓡꓳ꓿ ꓠꓲ-ꓬ-ꓟ-ꓬ ꓐꓯ ꓟ ꓠꓬ ꓢꓲ ꓒꓽ ꓔꓯ ꓒꓳꓹ ꓬꓲꓼ ꓡ ꓟ ꓐꓯ ꓟ ꓥ ꓡꓳ꓿ ꓠꓲ-ꓬ-ꓟ-ꓬ ꓠꓬ ꓪ ꓔꓲ ꓔꓯ ꓛꓱꓼ ꓡꓱꓼ ꓙꓱ ꓧꓳꓸ ꓖꓶˍ ꓟ ꓟꓬꓱꓽ ꓬꓰ ꓢꓴ ꓕꓲ ꓣꓳ ꓥ ꓡꓳ꓿ ꓪ ꓔꓲ ꓬꓲ ꓛꓱꓼ ꓡꓱꓼ ꓙꓱ ꓧꓳꓸ ꓖꓶˍ ꓟ ꓠꓬ ꓟꓽ ꓔ ꓬꓳꓸ ꓚꓬꓴˍ ꓟ ꓟꓬꓱꓽ ꓕꓲ ꓟ ꓥ ꓢꓲ ꓠꓬꓲ ꓪ ꓔꓲ ꓓꓳꓽ ꓓꓴ ꓛꓱꓼ ꓡꓱꓼ ꓙꓱ ꓗꓪ ꓠꓱꓸ ꓐꓯꓼ ꓢꓴ ꓕꓲ ꓣꓳ ꓡꓰ ꓪ ꓔꓲ ꓔꓯ ꓫꓵꓽ ꓝꓲ ꓠꓲꓹ ꓫꓵˍ ꓟ ꓪꓴꓽ ꓠꓬꓲ ꓫꓵꓽ ꓝꓲ ꓓꓴ ꓓꓳꓼ ꓧꓳꓽ ꓖꓶ ꓠꓹ ꓟ ꓫꓵꓽ ꓪꓴꓽ ꓙꓳ ꓡ ꓗꓴˍ ꓟ ꓪꓴꓽ ꓠꓬꓲ ꓕꓱ ꓡꓱ ꓟꓽ ꓗꓷ ꓡꓰ ꓠꓹ ꓟ ꓠꓬ ꓪ ꓔꓲ ꓬꓲ ꓛꓱꓼ ꓡꓱꓼ ꓙꓱ ꓧꓳꓸ ꓖꓶ ꓢꓴ ꓥ ꓟ ꓠꓲ-ꓬ-ꓟ-ꓬ ꓬꓲ ꓟꓬꓱꓽ ꓥ ꓡꓳ꓿ ꓦꓬꓼ ꓠꓬꓲ ꓖꓳ ꓟ ꓗꓪ ꓠꓬ ꓯ-ꓕ-ꓫꓱ ꓪ ꓔꓲ ꓣꓱꓽˍ ꓟ ꓦꓬꓼ ꓠꓬꓲ ꓥ ꓢꓲ ꓠꓬꓲ ꓗꓳꓸ ꓕꓲ ꓙꓵꓹ ꓗꓪ ꓠꓬ ꓩꓱ-ꓡꓲ-ꓫꓲ ꓗꓪ ꓟ ꓬꓴ-ꓔ ꓡ ꓞꓳ ꓐꓴ ꓐꓰ ꓐ-ꓐꓲ-ꓡꓶ ꓗꓪ ꓐꓰ ꓓꓳ ꓡ ꓗꓷ ꓟ ꓬꓴ-ꓔ ꓡ ꓞꓳ ꓐꓴ ꓠꓬ ꓒ-ꓫꓬ ꓗꓴꓷꓼ ꓫꓴ-ꓫ ꓡꓳ ꓒꓱ ꓗꓪ ꓕꓲ ꓪꓺꓼ ꓡꓳꓽ ꓢꓲ ꓔꓬ ꓟ ꓦꓬꓼ ꓠꓬꓲˍ ꓟꓲ ꓥ ꓡꓳ꓿ ꓙꓱ-ꓣꓴ-ꓢ-ꓡꓱ ꓗꓪ ꓟꓬꓽ ꓡꓲ ꓟ ꓪꓽ ꓘꓴ ꓦꓲ ꓔꓯ ꓠꓬ ꓝꓮꓲ ꓕꓲ ꓧꓪ ꓫꓬꓹ ꓗꓷꓳ꓿ ꓖꓳ ꓡꓱ ꓥ ꓟꓲ ꓡꓳ ꓒꓱ ꓚ ꓔꓯ ꓠꓽ ꓟꓽ ꓫꓬꓹ ꓑꓱ ꓔ꓿ ꓖꓳ ꓡꓱ ꓠꓬꓲ ꓙꓱ-ꓣꓴ-ꓢ-ꓡꓱ ꓗꓪ ꓔꓬ ꓟ ꓬꓴ-ꓔ ꓡ ꓞꓳ ꓐꓴ ꓔꓯ ꓚꓳ ꓡꓳ ꓗꓪ ꓔꓬ ꓟ ꓬꓴ-ꓔ ꓡ ꓞꓳ ꓟꓽ ꓥ ꓢꓴ ꓐꓴ ꓠꓬ ꓬꓴ-ꓔ ꓡ ꓞꓳ ꓐꓴ ꓔꓯ ꓟꓳꓻ ꓟꓽ ꓟꓵ ꓠꓬꓲ ꓟꓽ ꓟꓵ ꓬꓰˍ ꓟ ꓑꓶꓸ ꓓꓴ ꓬꓴ-ꓔ ꓡ ꓞꓳ ꓐꓴ ꓠꓬ ꓮꓽ ꓘꓶꓸ ꓫꓸ ꓓꓬ ꓟ ꓦꓬꓼ ꓠꓬꓲ ꓥ ꓡꓳ꓿ ꓕꓲ ꓠꓬꓲ ꓝꓪꓹ ꓕꓯ ꓠꓲ-ꓬ-ꓟ-ꓬ ꓬꓲ ꓠꓬꓲ ꓤ ꓧꓶ-ꓠꓯ-ꓠꓲ ꓐꓰ ꓬꓲ-ꓢꓷ-ꓡꓰ ꓡ ꓞꓳ ꓕꓲ ꓧꓳꓽ ꓠꓬ ꓠꓲ-ꓬ-ꓟ-ꓬ ꓔꓬ ꓗꓪ ꓡ ꓢꓲ ꓠꓬꓲ ꓬꓲ-ꓢꓷ-ꓡꓰ ꓡ ꓞꓳ ꓐꓴ ꓫꓸ ꓙꓵ ꓔꓬ ꓟ ꓙꓱ-ꓣꓴ-ꓢ-ꓡꓱ ꓡꓳ ꓒꓱ ꓚ ꓠꓬ ꓮ ꓟꓶ ꓗꓪ ꓞꓲ ꓟꓽ ꓫꓸ ꓑꓱ ꓗꓷ ꓢꓰꓼ ꓟ ꓔꓯ ꓐꓯ ꓟꓴ ꓗꓷ ꓡ ꓡꓳ꓿ ꓓꓳꓽ ꓕꓱ ꓟ ꓔꓯ ꓑ ꓙꓽ ꓡꓰ ꓕꓯ ꓠꓲ-ꓬ-ꓟ-ꓬ ꓠꓬ ꓠꓲꓹ ꓟ ꓮꓽ ꓘꓶꓸ ꓫꓸ ꓡꓰ ꓠꓬꓲ ꓪꓴ-ꓢ ꓔꓯ ꓪꓽ ꓘꓴ ꓢꓲ ꓓꓲꓽˍ ꓡꓳ꓿ ꓠꓲ-ꓬ-ꓟ-ꓬ ꓠꓲꓹ ꓟ ꓫꓸ ꓔꓬ ꓟ ꓔꓯ ꓕꓲ ꓠꓬꓲ ꓝꓪꓹ ꓕꓯ ꓪ ꓔꓲ ꓯ-ꓕ-ꓫꓱ ꓡꓰ ꓟꓳꓻ ꓡꓰ ꓠꓬꓲ ꓠꓴ ꓮꓸ ꓫꓵ ꓪꓴꓸ ꓠꓬꓲ ꓠꓲꓹ ꓟ ꓫꓸ ꓒꓬꓱꓽ ꓶꓻ ꓞꓹ ꓡ ꓐꓰ ꓠꓽ ꓠꓬꓲˍ ꓡꓳ꓿ ꓠꓲ-ꓬ-ꓟ-ꓬ ꓥ ꓟꓲ ꓙꓱ-ꓣꓴ-ꓢ-ꓡꓱ ꓡꓳ ꓒꓱ ꓗꓪ ꓔꓬ ꓟ ꓬꓴ-ꓔ ꓡ ꓞꓳ ꓐꓴ ꓠꓬ ꓫꓸ ꓙꓵ ꓔꓬ ꓟ ꓡꓳ ꓒꓱ ꓚ ꓠꓬ ꓮ ꓟꓶ ꓗꓪ ꓞꓲ ꓟꓽ ꓫꓸ ꓜꓶꓻ ꓗꓷ ꓟ ꓪꓴꓽ ꓠꓬꓲ ꓠꓲꓹ ꓟ ꓮꓽ ꓘꓶꓸ ꓫꓸ ꓔꓬ ꓡꓳ ꓐꓰ ꓐꓯ ꓗꓷ ꓡꓳ꓿ ꓖꓳ ꓡꓱ ꓠꓬꓲ ꓪ ꓔꓲ ꓡꓰ ꓠꓴ ꓮꓸ ꓫꓵ ꓬꓰ ꓠꓲꓹ ꓫꓵˍ ꓡ ꓐꓰ ꓠꓽ ꓠꓬꓲˍ ꓕꓯ ꓡꓳ ꓒꓱ ꓚ ꓔꓯ ꓫꓸ ꓠꓹ ꓟ ꓐꓱ ꓶ ꓥꓪ ꓔꓯ ꓙꓱ-ꓣꓴ-ꓢ-ꓡꓱ ꓡꓳ ꓒꓱ ꓗꓪ ꓙꓰ ꓝꓲ ꓡꓯ ꓐꓰ ꓠꓲ-ꓬ-ꓟ-ꓬ ꓡꓰ ꓪ ꓔꓲ ꓯ-ꓕ-ꓫꓱ ꓔꓯ ꓓꓰꓽˍ ꓡꓳ꓿ ꓪ ꓔꓲ ꓡꓰ ꓠꓲ-ꓬ-ꓟ-ꓬ ꓓꓰꓽ ꓘꓶꓽ ꓔꓯ ꓠ ꓠꓹ ꓗꓷ ꓢꓲ ꓡꓳ ꓒꓱ ꓚ ꓫꓸ ꓜꓶꓻ ꓓꓴ ꓐꓱ ꓶ ꓪ ꓔꓲ ꓬꓲ ꓢꓲꓹ ꓟꓲ ꓗꓪ ꓟ ꓢꓲꓹ ꓓꓴꓽ ꓔꓯ ꓟꓲ ꓣꓱꓽ ꓝꓲ ꓠꓹ ꓟ ꓢꓲ ꓙ ꓟꓳ ꓙ ꓟ ꓕꓳ ꓶ ꓐꓳ ꓖꓶˍ ꓡꓳ꓿ ꓬꓲ ꓐꓱ ꓶ ꓧꓳꓽ ꓦ ꓬꓰ ꓢꓴ ꓟꓯꓼ ꓢꓲ ꓒꓽ ꓠꓬꓲ ꓢ ꓣꓳ ꓐꓰ ꓪ ꓔꓲ ꓡꓰ ꓢꓲ ꓙ ꓟꓳ ꓙ ꓔ ꓟ ꓕꓳ ꓶ ꓒꓬꓽ ꓐꓴ ꓖꓶ ꓗꓷ ꓢꓲ ꓠꓲ-ꓬ-ꓟ-ꓬ ꓔꓯ ꓬꓲꓼ ꓙ ꓗꓷꓳ꓿ ꓙꓱ-ꓣꓴ-ꓢ-ꓡꓱ ꓡꓳ ꓒꓱ ꓗꓪ ꓛꓲ ꓡ ꓕꓯ ꓬꓲ ꓠꓬ ꓡꓳ ꓒꓱ ꓚ ꓫꓸ ꓓꓴ ꓡ ꓟ ꓔꓯ ꓑ ꓫꓬꓼ ꓐꓴ ꓔꓯ ꓐꓯ ꓟꓴ ꓗꓷ ꓗꓷ ꓕꓯ ꓑ ꓫꓬꓼ ꓐꓴ ꓥ ꓟꓲ ꓮꓽ ꓘꓶꓸ ꓗꓹ ꓛꓲ ꓡꓰ ꓢꓲ ꓡꓳ ꓒꓱ ꓚ ꓔꓯ ꓫꓸ ꓠꓹ ꓟ ꓚ ꓖꓶˍ ꓡꓳ꓿ ꓬꓲ-ꓢꓷ-ꓡꓰ ꓡ ꓞꓳ ꓐꓴ ꓡꓳ ꓒꓱ ꓚ ꓫꓸ ꓔꓬ ꓟ ꓔꓯ ꓚꓳ ꓡꓳ ꓗꓪ ꓟ ꓬꓲ-ꓢꓷ-ꓡꓰ ꓡ ꓞꓳ ꓐꓴ ꓔꓯ ꓠꓬꓲ ꓟꓽ ꓟꓵ ꓢꓴ ꓐꓴ ꓡꓰ ꓟꓳꓻ ꓡꓰ ꓠꓬ ꓬꓲ ꓪꓽ ꓐꓴ ꓔꓯ ꓒꓬꓽ ꓠꓹ ꓟ ꓬꓰˍ ꓡꓳ꓿ ꓓꓳꓽ ꓕꓱ ꓟ ꓔꓯ ꓠꓲ-ꓬ-ꓟ-ꓬ ꓑ ꓙꓽ ꓡꓰ ꓕꓯ ꓠꓬꓲꓽ ꓬꓰ ꓢꓴ ꓐꓴ ꓔꓯ ꓮꓸ ꓕꓽ ꓛꓬꓻ ꓐꓽ ꓥꓶꓸ ꓖꓶ ꓢꓲ ꓠꓬꓲ ꓞꓳ ꓙꓳ ꓢꓴ ꓐꓴ ꓗꓸ ꓧꓪ ꓡ ꓟ ꓗꓪ ꓐꓰ ꓗꓽ ꓔ ꓠꓹ ꓟ ꓕꓵꓼ ꓪꓽ ꓖꓶˍ ꓡꓳ꓿ ꓝꓮꓲ ꓬꓲ ꓪꓽ ꓔꓯ ꓠꓬ ꓕꓽ ꓙꓳ ꓚꓲ ꓛꓬ ꓬꓲꓼ ꓤ ꓠꓬꓲ ꓤ ꓐꓴ ꓮ ꓐꓲ ꓮ ꓟꓲ ꓐꓴ ꓚꓲ ꓛꓬ ꓤ ꓟꓶ ꓐꓴ ꓚꓲ ꓛꓬ ꓕꓲ ꓦꓲ ꓕꓲ ꓗꓪ ꓢꓴ ꓐꓱ ꓶ ꓓꓶꓽ ꓡꓯꓽ ꓘꓳ ꓠꓹ ꓟ ꓙꓽ ꓖꓶ ꓔ ꓐꓰ ꓐꓯ ꓖꓶˍ ꓡꓳ꓿ ꓖꓳ ꓡꓱ ꓠꓬꓲ ꓑ ꓫꓬꓼ ꓐꓴ ꓠꓬ ꓮ ꓕꓽ ꓛꓬꓻ ꓐꓽ ꓥꓶꓸ ꓔꓯꓹ ꓔ ꓢꓲ ꓟꓳꓼ ꓡꓳ ꓢ ꓘꓪ ꓡꓳ ꓒꓱ ꓚ ꓔꓯ ꓦꓴ ꓠꓬꓲˍ ꓡꓳ꓿ ꓡꓳ ꓒꓱ ꓚ ꓝꓶ ꓢꓴ ꓔꓯ ꓬꓲꓻ ꓙ ꓢꓴ ꓐꓴ ꓠꓬ ꓡꓯꓼ ꓒꓯꓹ ꓕꓲ ꓐꓽ ꓡꓰ ꓟꓬꓱꓽ ꓬꓰ ꓢꓲ ꓠꓬꓲ ꓝꓮꓲ ꓕꓲ ꓐꓽ ꓗꓪ ꓠꓬ ꓟꓯꓼ ꓶꓻ ꓥ ꓟ ꓮ ꓕꓽ ꓐꓽ ꓥꓶꓸ ꓛꓬꓻ ꓔꓯꓹ ꓔ ꓢꓲ ꓟꓽ ꓠꓽ ꓠ ꓫꓬꓻ ꓝꓲˍ ꓡꓳ꓿ ꓖꓳ ꓡꓱ ꓢꓲ ꓡꓳ ꓒꓱ ꓚ ꓫꓬꓻ ꓝꓲˍ ꓟ 52 ꓠꓬꓲ ꓞꓲ ꓫꓬꓻ ꓝꓲ ꓗꓷ ꓕꓯ ꓡꓳ ꓒꓱ ꓚ ꓔꓯ ꓫꓬꓻ ꓑꓱꓽ ꓓꓳ ꓡꓰꓳ꓿ ꓠꓲ-ꓬ-ꓟ-ꓬ ꓠꓬ ꓬꓲ-ꓢꓷ-ꓡꓰ ꓡ ꓞꓳ ꓐꓴ ꓔꓯ ꓪꓴ-ꓢ ꓙꓴꓽ ꓗ ꓟꓸ ꓖꓶˍ ꓡꓳ꓿ ꓪꓴ-ꓢ ꓔꓯ ꓪꓽ ꓪꓴꓽ ꓘꓳ ꓢꓲ ꓠꓽ ꓡꓳˍ ꓟ ꓗꓪ ꓐꓰ ꓠꓲ-ꓬ-ꓟ-ꓬ ꓠꓬ ꓪꓴ-ꓢ ꓬꓲ ꓡ ꓞꓳ ꓐꓴ ꓔꓯ ꓙꓱ-ꓣꓴ-ꓢ-ꓡꓱ ꓡꓳ ꓒꓱ ꓔꓯ ꓫꓬꓻ ꓝꓲˍ ꓟ ꓗꓪ ꓧꓳꓽ ꓣꓱꓽ ꓗꓷ ꓟ ꓡꓰ ꓟꓽ ꓞꓲ ꓪꓴ-ꓢ ꓔꓯ ꓦ ꓡꓱ ꓪꓴꓸ ꓓꓵ ꓕꓱ ꓠꓹ ꓟ ꓟꓲ ꓧꓳꓽ ꓣꓱꓽ ꓗꓷ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓢꓲ ꓫꓬ ꓕꓳ ꓶ ꓗꓪ ꓟ ꓠꓲ-ꓦꓲ-ꓟ-ꓬ ꓐꓰ ꓐꓯ ꓟ ꓠꓲ-ꓬ-ꓟ-ꓬ ꓟꓸ ꓟꓲ ꓚꓴ ꓔꓯ ꓐꓯ ꓟꓴ ꓖꓶ ꓩꓴ ꓡ ꓟ ꓥ ꓡꓳ꓿ ꓠ ꓠꓹ ꓢꓲ ꓗꓷ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ ꓪ꓿